ꓮꓽ ꓙꓵ ꓢꓴ ꓧꓪ ꓧꓪ ꓟꓲ ꓟꓲ ꓠꓬ ꓫꓵꓽ ꓫꓬ ꓢꓴ ꓑꓲꓳ ꓢꓲ ꓑꓮꓲ ꓠꓬꓲ ꓥꓳ꓿ ꓫꓵꓽ ꓫꓬ ꓢꓴ ꓑꓲꓳ ꓢꓲ ꓔꓯ AD 1504 ꓘꓳꓼ ꓕꓯ ꓲ-ꓔ-ꓡꓲ ꓗꓪ ꓗꓳ-ꓕꓴ-ꓠ ꓡꓳ ꓒꓱ ꓗꓪ ꓬꓲ ꓔꓯ ꓦꓵꓻ ꓗꓷꓳ꓿ ꓫꓵꓽ ꓫꓬ ꓢꓴ ꓑꓲꓳ ꓢꓲ ꓠꓬ ꓣꓳ-ꓤ-ꓣꓲ ꓪꓽ ꓘꓴ ꓓꓴ ꓔꓯ ꓫꓸ ꓔꓳ ꓢꓴ ꓕꓳ ꓪꓽ ꓟꓲ ꓥꓳ꓿ ꓣꓳ-ꓤ-ꓣꓲ ꓪꓽ ꓘꓴ ꓓꓴ ꓐꓯˍ ꓟ ꓠꓬ ꓢꓲ ꓒꓽ ꓬꓰ-ꓢꓴ ꓬꓲ ꓟꓸ ꓟ ꓡꓯꓼ ꓒꓯꓹ ꓗꓪ ꓐꓰ ꓐꓹ ꓐ ꓪꓴ-ꓢ ꓔꓯ ꓶꓼ ꓓꓲꓽ ꓙ ꓠꓹ ꓟ ꓪꓽ ꓘꓴ ꓓꓴ ꓕꓲ ꓫꓵꓽ ꓥꓳ꓿ AD 1566 ꓘꓳꓼ ꓕꓯ ꓫꓵꓽ ꓫꓬ ꓢꓴ ꓑꓲꓳ ꓢꓲ ꓠꓬ ꓔꓲ ꓒ ꓓꓽ ꓔꓯ ꓪꓽ ꓥ ꓟꓲ ꓛꓱꓼ ꓡꓺꓳ꓿ ꓖꓳ ꓗꓸ ꓠꓯ ꓫꓵꓽ ꓫꓬ ꓢꓴ ꓑꓲꓳ ꓢꓲ ꓠꓬ ꓪꓴ-ꓢ ꓟꓲꓽ ꓔꓯ ꓮꓽ ꓟꓬꓹ ꓢꓯꓼ ꓕꓴ ꓢꓲ ꓠꓬꓲ ꓬꓲ ꓠꓬ ꓪꓴ-ꓢ ꓶꓼ ꓓꓳ ꓫꓵꓹ ꓓꓳ ꓔꓯ ꓕꓲ ꓟꓵ ꓕꓲ ꓟꓴꓽ ꓗꓪ ꓮꓽ ꓟꓬꓹ ꓚ ꓢꓴ ꓪꓴ-ꓢ ꓟꓲꓽ ꓬꓰ ꓢꓴ ꓕꓲ ꓪꓽ ꓥ ꓟꓲ ꓒꓬꓱꓼ ꓡꓺꓳ꓿ ꓫꓵꓽ ꓫꓬ ꓢꓴ ꓑꓲꓳ ꓢꓲ ꓠꓬ ꓕ-ꓣꓯꓼ ꓗꓴꓸ ꓙꓲ ꓞꓳ ꓠꓯꓸꓼ ꓗꓪ ꓖꓪꓽ ꓙꓱ ꓜꓲꓼ ꓓꓴ ꓓꓽ ꓟ ꓗꓪ ꓥ ꓟꓲ ꓕꓲ ꓠꓬꓲ ꓕꓲ ꓠꓬꓲ ꓮꓽ ꓟꓬꓹ ꓙꓲ ꓠꓹ ꓟ ꓐꓱ ꓶ ꓖꓪꓽ ꓙꓱ ꓜꓲꓼ ꓓꓴ ꓮꓽ ꓟꓬꓹ ꓬꓰ ꓢꓴ ꓔꓲ ꓒ ꓓꓽ ꓕꓲ ꓪꓽ ꓥ ꓟꓲ ꓥꓳ꓿ ꓫꓵꓽ ꓫꓬ ꓢꓴ ꓑꓲꓳ ꓢꓲ ꓠꓬ ꓔꓲ ꓒ ꓐꓴ ꓔꓬ ꓟ ꓘꓴ ꓙꓲ ꓞꓳ ꓖꓳ ꓟ ꓡꓰ ꓟꓽ ꓞꓲ ꓞꓳ ꓘꓹ ꓕꓲ ꓘꓹ ꓡꓰ ꓕꓲ ꓘꓹ ꓗꓪ ꓞꓳ ꓡꓰ ꓤ ꓠꓴ ꓮꓽ ꓙꓵ ꓔꓯ ꓪꓴ-ꓢ ꓐꓯ ꓘꓶ ꓐꓯ ꓟꓸ ꓖꓶ ꓠꓹ ꓟ ꓮꓽ ꓟꓬꓹ ꓢꓯꓼ ꓕꓴ ꓢꓴ ꓕꓲ ꓪꓽ ꓟꓲ ꓥꓳ꓿ ꓗꓴꓸ ꓙꓲ ꓞꓳ ꓘꓴꓽ ꓗꓪ ꓥ ꓟꓲ ꓮꓽ ꓟꓬꓹ ꓙꓲˍ ꓟ ꓙꓲꓽ ꓗ ꓔꓯ ꓛꓽ ꓢꓴ ꓕꓲ ꓪꓽ ꓟꓲ ꓥꓳ꓿ ꓫꓵꓽ ꓫꓬ ꓢꓴ ꓑꓲꓳ ꓢꓲ ꓠꓬ ꓪꓴ-ꓢ ꓶꓼ ꓓꓳ ꓫꓵꓹ ꓓꓳ ꓔꓯ ꓚ ꓕꓯ ꓥ ꓟꓲ ꓫꓸ ꓓꓴ ꓟꓶꓽ ꓓꓴ ꓮꓽ ꓟꓬꓹ ꓔꓳꓹ ꓜꓳꓽ ꓗꓷꓳ꓿ ꓖꓳ ꓡꓱ ꓥ ꓟꓲ ꓬꓲ ꓠꓬ ꓪꓴ-ꓢ ꓔꓯ ꓦ ꓡꓱ ꓢꓲ ꓠꓬꓲ ꓪꓴ-ꓢ ꓶꓼ ꓓꓳ ꓫꓵꓹ ꓓꓳ ꓔꓯ ꓚ ꓦ ꓡꓱ ꓢꓴ ꓮꓽ ꓟꓬꓹ ꓒꓬꓱꓼ ꓡ ꓠꓹ ꓟ ꓐꓱ ꓶ ꓬꓲ ꓠꓬ ꓮꓽ ꓟꓬꓹ ꓢꓯꓼ ꓕꓴ ꓢꓴ ꓕꓲ ꓪꓽ ꓟꓲ ꓥꓳ꓿ ꓫꓵꓽ ꓫꓬ ꓢꓴ ꓑꓲꓳ ꓢꓲ ꓠꓬ ꓬꓲ ꓔꓬ ꓟ ꓕꓲ ꓙꓵꓹ ꓗꓪ ꓮꓽ ꓟꓶ ꓔꓲ ꓒ ꓐꓴ ꓣꓱꓽ ꓔꓬ ꓟ ꓕꓲ ꓠꓬꓲ ꓕꓲ ꓠꓬꓲ ꓪꓽ ꓘꓴ ꓓꓴ ꓪꓽ ꓘꓴ ꓕꓳ ꓑꓶ ꓔꓯ ꓥ ꓟꓲ ꓫꓬꓹ ꓢꓴ ꓕꓲ ꓪꓽ ꓟꓲ ꓥꓳ꓿ ꓖꓳ ꓟ ꓡꓰ ꓟꓽ ꓞꓲ ꓟꓲ-ꓢ ꓔꓲ ꓖꓶˍ ꓕꓯ ꓢꓲ ꓒꓽ ꓬꓰ-ꓢꓴ ꓬꓲ ꓫꓵꓽ ꓐꓰ ꓬꓲ ꓧꓪꓽ ꓟꓲ-ꓢ ꓔꓲꓸˍ ꓕꓯ ꓥ ꓟꓲ ꓣꓱꓽ ꓠꓹ ꓟ ꓐꓱ ꓶ ꓪꓴ-ꓢ ꓐꓯ ꓘꓶ ꓕꓳ ꓑꓶ ꓔꓯ ꓫꓬꓹ ꓢꓴ ꓕꓲ ꓪꓽ ꓟꓲ ꓥꓳ꓿ ꓫꓵꓽ ꓫꓬ ꓢꓴ ꓑꓲꓳ ꓢꓲ ꓠꓬ ꓦ ꓡꓱ ꓢꓴ ꓔꓯ ꓮꓽ ꓟꓬꓹ ꓬꓲꓻ ꓙ ꓔ ꓙ ꓚꓲꓸ ꓙ ꓢꓴ ꓕꓲ ꓪꓽ ꓟꓲ ꓥꓳ꓿ ꓫꓵꓽ ꓫꓬ ꓢꓴ ꓑꓲꓳ ꓢꓲ ꓮꓽ ꓟꓬꓹ ꓟꓲ ꓓꓳꓽ ꓙꓳˍ ꓟ ꓠꓬ ꓡꓯ-ꓐ-ꓓꓴ ꓐꓯˍ ꓟ ꓢꓲ ꓡꓯꓽ ꓘꓳˍ ꓟ ꓟꓶꓽ ꓙꓽ ꓗꓪ ꓟꓳ-ꓢꓲ-ꓡꓲ ꓦ ꓡꓱ ꓢꓴ ꓐꓴ ꓠꓬ ꓪꓴ-ꓢ ꓦ ꓡꓱ ꓢꓴ ꓐꓴ ꓔꓯ ꓢꓲ ꓡ ꓟ ꓪꓴꓸ ꓠꓬꓲ ꓫꓵꓽ ꓫꓬ ꓢꓴ ꓑꓲꓳ ꓢꓲ ꓬꓲ ꓧꓳꓽ ꓪꓴꓸ ꓟꓴ ꓢꓲ ꓠꓬꓲ 1551 ꓘꓳꓼ ꓕꓯ ꓟꓳ-ꓢꓲ-ꓡꓲ ꓦ ꓡꓱ ꓢꓴ ꓐꓴ ꓔꓯ ꓢꓰꓼ ꓧꓪ ꓡꓰꓳ꓿ ꓖꓳ ꓡꓱ ꓥ ꓟ ꓪꓴꓸ ꓠꓬꓲ ꓟꓳ-ꓢꓲ-ꓡꓲ ꓦ ꓡꓱ ꓢꓴ ꓐꓴ ꓠꓬ ꓪꓴ-ꓢ ꓦ ꓡꓱ ꓢꓴ ꓐꓴ ꓔꓯ ꓫꓸ ꓟꓴ ꓫꓸ ꓚꓵ ꓬꓰˍ ꓟ ꓗꓪ ꓐꓰ ꓬꓲ ꓪꓽ ꓠꓬ ꓠꓽ ꓡꓰ ꓟ ꓕꓲ ꓙꓵꓹ ꓟꓲ ꓥꓳ꓿ ꓦ ꓡꓱ ꓢꓴˍ ꓐꓰ ꓟꓴ-ꓢꓲ-ꓡꓲ ꓐꓴ ꓢꓯꓼ ꓧꓪ ꓓꓴ ꓟ ꓡꓯꓼ ꓐꓳ ꓓꓴ ꓟꓶꓽ ꓙꓽ ꓠꓬ ꓖꓶ-ꓡꓲ ꓗꓴꓷꓼ ꓬꓲꓻ ꓡꓴꓽ ꓐꓱ ꓓꓽ ꓟ ꓗꓪ ꓥ ꓢꓲ 1551 ꓘꓳꓼ 10 ꓦ ꓟ 7 ꓠꓬꓲ ꓕꓯ ꓦ ꓡꓱ ꓢꓴ ꓠꓬ ꓟꓴ-ꓢꓲ-ꓡꓲ ꓟꓴ ꓔꓯ ꓢꓰꓼ ꓧꓪꓸ ꓡꓰˍ ꓟ ꓟꓶꓽ ꓙꓽ ꓟꓲ ꓥꓴ꓿ ꓗꓳ-ꓢꓲ-ꓡꓲ ꓧꓪꓹ ꓟ ꓟꓶꓽ ꓙꓽ ꓗꓪ ꓠꓬ ꓣꓳ-ꓙ-ꓣꓲ ꓪꓽ ꓘꓴ ꓓꓴ ꓔꓯ ꓦ ꓡꓱ ꓢꓴ ꓟꓯꓼ ꓒ ꓮꓽ ꓙꓵ ꓔꓯ ꓪꓽ ꓘꓴ ꓞꓲ ꓢꓲ ꓠꓬꓲ ꓢꓰꓼ ꓟ ꓪꓴꓸ ꓠꓬꓲ ꓢꓰꓼ ꓧꓪꓸ ꓡꓰˍ ꓟ ꓟꓶꓽ ꓙꓽ ꓥꓴ ꓐꓰ ꓢꓰꓼ ꓪ ꓓꓻˍ ꓡꓳ꓿ ꓖꓳ ꓡꓱ ꓥ ꓟ ꓪꓴꓸ ꓠꓬꓲ ꓫꓵꓽ ꓫꓬ ꓢꓴ ꓑꓲ-ꓣꓴ ꓠꓬ ꓣꓳ-ꓙ-ꓣꓲ ꓪꓽ ꓘꓴ ꓓꓴ ꓔꓯ ꓖꓳ ꓕꓲ ꓠꓬꓲ ꓗꓪ ꓐꓰ ꓓꓽ ꓪꓴꓸ ꓣꓱꓽ ꓢꓲ ꓙꓱꓽ ꓝꓲˍ ꓟ ꓟꓲ ꓥꓴ꓿ ꓖꓳ ꓡꓱ ꓥ ꓟ ꓪꓴꓸ ꓠꓬꓲ ꓫꓵꓽ ꓫꓬ ꓢꓴ ꓑꓲ-ꓣꓴ ꓠꓬ 10 ꓦ ꓟ 7 ꓠꓬꓲ ꓕꓯ ꓢꓲ ꓒꓽ ꓬꓰ-ꓢꓴ ꓬꓲ ꓟꓹ ꓟ ꓟ-ꓡꓲ ꓔꓯ ꓟꓲ ꓓꓳꓽ ꓖꓶˍ ꓟ ꓣꓳ-ꓙ-ꓣꓲ ꓪꓽ ꓘꓴ ꓓꓴ ꓔꓯ ꓖꓳ ꓕꓲ ꓠꓬꓲ ꓗꓪ ꓐꓰ 1551 ꓘꓳꓼ 10 ꓦ ꓟ 7 ꓠꓬꓲ ꓕꓯ ꓟꓲ ꓓꓳꓽ ꓖꓶˍ ꓟ ꓣꓳ-ꓙ-ꓣꓲ ꓔꓯ ꓪꓴꓸ ꓔꓴ ꓢꓲ ꓠꓬꓲ ꓣꓱꓽˍ ꓟ ꓥꓴ ꓐꓰ ꓟꓳꓻ ꓪ ꓓꓻˍ ꓡꓳ꓿ ꓫꓵꓽ ꓫꓬ ꓢꓴ ꓑꓲ-ꓣꓴ ꓠꓬ ꓦ ꓡꓱ ꓢꓴ ꓐꓴ ꓔꓯ ꓮꓽ ꓟꓬꓹ ꓠꓲꓹ ꓠꓴ ꓢꓲ ꓕꓲ ꓪꓽ ꓟꓲ ꓥꓴ꓿ ꓫꓵꓽ ꓫꓬ ꓢꓴ ꓑꓲ-ꓣꓴ ꓪꓴ-ꓢ ꓶꓼ ꓓꓳ ꓫꓵꓹ ꓓꓳ ꓔꓯ ꓚ ꓕꓲ ꓙꓵꓹ ꓗꓪ ꓮꓽ ꓟꓬꓹ ꓛꓳꓽ ꓙꓳ ꓢꓴ ꓙꓳˍ ꓟ ꓕꓲ ꓙꓵꓹ ꓟꓲ ꓥꓴ꓿ ꓖꓳ ꓡꓱ ꓥ ꓟꓲ ꓫꓵꓽ ꓫꓬ ꓢꓴ ꓑꓲ-ꓣꓴ ꓠꓬ ꓪꓴ-ꓢ ꓔꓯ ꓦ ꓡꓱ ꓪꓴ-ꓢ ꓔꓯ ꓪꓽ ꓪꓴꓽ ꓘꓳˍ ꓟ ꓪꓴꓸ ꓠꓬꓲ ꓛꓳꓽ ꓙꓳ ꓢꓴ ꓮꓽ ꓟꓬꓹ ꓛꓲ ꓦ ꓡꓱ ꓢꓴ ꓐꓴ ꓔꓯ ꓢꓰꓼ ꓡ ꓥ ꓟꓲ ꓛꓳꓽ ꓙꓳ ꓢꓴ ꓠꓬ ꓞꓳ ꓡꓰˍ ꓟ ꓟꓲ ꓥꓴ꓿ ꓫꓵꓽ ꓫꓬ ꓢꓴ ꓑꓲ-ꓣꓴ ꓠꓬ AD 1572 ꓘꓳꓼ ꓕꓯ ꓟꓲ ꓠꓯ ꓗꓪ ꓐꓰ ꓧꓪꓽ ꓘꓳ ꓓꓱꓽ ꓡꓳꓹ ꓬꓰꓳ꓿ ꓖꓳ ꓡꓱ ꓥ ꓟ ꓪꓴꓸ ꓠꓬꓲ ꓫꓵꓽ ꓫꓬ ꓢꓴ ꓑꓲ-ꓣꓴ ꓔꓯ AD 1712 ꓘꓳꓼ ꓕꓯ ꓫꓵꓽ ꓫꓬ ꓢꓴ ꓑꓲ-ꓣꓴ ꓔꓯ ꓫꓵꓽ ꓫꓬ ꓢꓴ ꓕꓲ ꓪꓽˍ ꓐꓰ ꓟꓲ ꓖꓴꓽ ꓗꓷ ꓟ ꓥꓴ꓿ ꓫꓵꓽ ꓫꓬ ꓢꓴ ꓐꓯˍ ꓟ ꓠꓬ ꓬꓲ ꓪꓽ ꓢꓯꓸ ꓔꓬ ꓟ ꓕꓲ ꓙꓵꓹ ꓗꓪ ꓪꓴ-ꓢ ꓟꓲꓽ ꓔꓯ ꓢꓯꓼ ꓕꓴ ꓖꓳ ꓟ ꓡꓰ ꓟꓽ ꓞꓲ ꓪꓴ-ꓢ ꓶꓼ ꓓꓳ ꓫꓵꓹ ꓓꓳ ꓚˍ ꓟ ꓪꓴꓸ ꓠꓬꓲ ꓬꓲ ꓪꓽ ꓠꓬ ꓛꓳꓽ ꓙꓳ ꓢꓴ ꓐꓰ ꓢꓰꓼ ꓗꓷ ꓟ ꓔꓯ ꓔꓳꓹ ꓜꓳꓽˍ ꓢꓴ ꓥꓴ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿